ꓣꓳ ꓡꓲ ꓢꓴ ꓬꓲꓼ ꓤ ꓠꓬꓲ ꓤ ꓐꓴ ꓔꓯ ꓬꓲ ꓫꓵꓸ ꓚꓰꓼ ꓕꓳ ꓶ 37 ꓕꓱ ꓗꓪ ꓐꓳ ꓔ ꓟ ꓝꓮꓲ ꓦ ꓗꓪ ꓢꓯꓼ ꓣꓴ ꓠꓹ ꓟ ꓐꓱ ꓶ ꓠꓸ ꓐ ꓠꓬꓲꓽ ꓗꓪ ꓐꓰ ꓢꓯꓼ ꓖꓶ ꓠꓲꓹ ꓫꓵˍ ꓡꓳ꓿ ꓬꓲ ꓫꓵꓸ ꓚꓰꓼ ꓔꓯ ꓐꓹ ꓐ ꓪꓴ-ꓢ ꓡꓰ ꓪꓳꓽ ꓔꓳ ꓕꓱ ꓟ ꓔꓯ ꓫꓸ ꓕꓱ ꓝꓲˍ ꓟ ꓗꓪ ꓐꓰ ꓪꓳꓽ ꓔꓳ ꓕꓱ ꓟ ꓠꓬ ꓕꓲ ꓟ ꓠꓲ ꓕꓲ ꓟ ꓝꓸ ꓬꓰ ꓙꓴꓽ ꓥ ꓟꓲ ꓙꓳ ꓡ ꓢꓲ ꓠꓲ ꓧꓪꓽ ꓥ ꓟꓲ ꓓꓱꓼ ꓡ ꓢꓲ ꓠꓲ ꓟꓲꓽ ꓦꓲ ꓕꓱ ꓟ ꓔꓯ ꓥ ꓟꓲ ꓬꓲ ꓐꓯ ꓩꓴ ꓖꓶˍ ꓟ ꓡꓰ ꓐꓰ ꓓꓵꓽ ꓡ ꓢꓲ ꓠꓲ ꓡ ꓞꓳ ꓔꓯ ꓝꓮꓲ ꓕꓲ ꓗꓪ ꓒꓲꓼ ꓡ ꓡꓳ꓿ ꓝꓮꓲ ꓙ ꓖꓴ ꓫꓱꓽ ꓡ ꓡꓳ꓿ ꓕꓱ ꓟ ꓚ ꓟꓲꓽ ꓕꓱ ꓟ ꓗꓪ ꓐꓰ ꓣꓳ ꓐꓱ ꓶ ꓮꓽ ꓘꓶꓸ ꓦ ꓗꓪ ꓢꓯꓼ ꓪꓽ ꓣꓴ ꓓꓴ ꓙꓳˍ ꓡꓳ꓿ ꓖꓳ ꓟ ꓑꓳꓸ ꓓꓴ ꓠꓸ ꓐ ꓕꓲ ꓗꓪ ꓐꓰ ꓝꓮꓲ ꓢꓯꓼ ꓖꓶ ꓠꓲꓹ ꓫꓵˍ ꓟ ꓠꓬ ꓣꓳ ꓟꓸ ꓒ ꓟꓸ ꓟ ꓐꓴ ꓧꓳꓽ ꓢꓴ ꓟꓳ ꓢꓴ ꓐꓴ ꓠꓬ ꓣꓳ ꓘꓴ ꓜꓲ ꓞꓳ ꓗꓪ ꓢꓯꓼ ꓐꓽ ꓔꓬ ꓟ ꓢꓲ ꓤ ꓐꓴ ꓔꓯ ꓙꓲˍ ꓟ ꓐꓯ ꓘꓶ ꓮꓽ ꓟꓬꓹ ꓐꓯ ꓓꓳ ꓢꓲ ꓠꓲ ꓶꓼ ꓥꓳꓽ ꓙꓱꓽ ꓖꓶˍ ꓟ ꓫꓸ ꓕꓱ ꓘꓶꓽ ꓕꓱ ꓡꓱ ꓫꓵꓽ ꓮꓽ ꓟꓬꓹ ꓐꓯ ꓓꓳ ꓢꓲ ꓠꓲ ꓦ ꓗꓪ ꓬꓲ ꓪꓽ ꓢꓯꓼ ꓙꓳ ꓡ ꓠꓹ ꓟ ꓐꓱ ꓶ ꓖꓳ ꓙ ꓠꓹ ꓟ ꓐꓱ ꓶ ꓠꓸ ꓐ ꓕꓲ ꓣꓳ ꓧꓳꓽ ꓢꓴ ꓟꓳ ꓢꓴ ꓐꓴ ꓔꓯ ꓘꓴ ꓔ ꓡꓳ꓿ ꓖꓳ ꓟ ꓑꓳꓸ ꓓꓴ ꓣꓳ ꓢꓲ ꓤ ꓐꓴ ꓔꓯ ꓮ ꓡꓲ ꓫꓵꓽ ꓠꓲꓹ ꓟ ꓪꓴꓽ ꓧꓶ ꓓꓴ ꓙꓳ ꓔꓬ ꓥ ꓟꓲ ꓮ ꓡꓲ ꓫꓵꓽ ꓬꓲ ꓪꓽ ꓕꓱ ꓡꓱ ꓪꓴ-ꓢ ꓠꓲꓹ ꓡꓶꓽ ꓗꓪ ꓐꓰ ꓧꓹ ꓬꓰ ꓔꓬ ꓟ ꓙꓳˍ ꓥ ꓟꓲ ꓪꓴ-ꓢ ꓠꓯꓸꓼ ꓗꓪ ꓬꓲꓼ ꓡ ꓠꓹ ꓟ ꓐꓱ ꓶ ꓣꓳ ꓠꓬ ꓬꓲ ꓪꓽ ꓔꓯ ꓠꓲꓹ ꓗꓴ ꓖꓶˍ ꓟ ꓘꓶꓸ ꓖꓶˍ ꓟ ꓖꓳ ꓙˍ ꓟ ꓕꓱ ꓡꓱ ꓙꓲˍ ꓟ ꓐꓯ ꓘꓶ ꓮꓽ ꓟꓬꓹ ꓫꓸ ꓕꓱ ꓗꓷ ꓢꓲ ꓠꓲ ꓣꓳ ꓟꓴꓽ ꓗꓪ ꓡꓯꓼ ꓫꓴ ꓧꓪ ꓠꓹ ꓟ ꓐꓱ ꓶ ꓣꓳ ꓧꓳꓽ ꓢꓴ ꓟꓳ ꓢꓴ ꓐꓴ ꓔꓯ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ ꓠꓬꓲꓽ ꓠꓬ ꓢꓲ ꓤ ꓐꓴ ꓔꓯ ꓢꓯꓼ ꓖꓶ ꓠꓲꓹ ꓫꓵˍ ꓡꓳ꓿ ꓣꓳ ꓚꓳ ꓡꓳ ꓡꓳ ꓗꓪ ꓪꓴ-ꓢ ꓔꓯ ꓟꓽ ꓢꓷꓸ ꓢꓴ ꓠꓬ ꓦ ꓗꓪ ꓠꓬ ꓫꓵꓻ ꓢ ꓔꓬ ꓟ ꓪꓳꓽ ꓔꓳ ꓙꓴꓽ ꓡꓰ ꓐꓰ ꓥ ꓡꓳ꓿ ꓥꓳ ꓡꓳꓸ ꓓꓴ ꓟꓽ ꓙꓳˍ ꓟ ꓪꓳꓽ ꓔꓳ ꓙꓴꓽ ꓡꓰ ꓐꓰ ꓥ ꓡꓳ꓿ ꓬꓲ ꓫꓵꓸ ꓚꓰꓼ ꓔꓯ ꓪꓳꓽ ꓔꓳ ꓙꓴꓽ ꓕꓱ ꓟ ꓠꓬ ꓝꓮꓲ ꓢꓯꓼ ꓦ ꓢꓲ ꓠꓲ ꓡ ꓞꓳ ꓒꓲꓼ ꓡ ꓓꓻˍ ꓡ ꓐꓰ ꓠ ꓠꓬꓲˍ ꓟ ꓡꓰ ꓐꓰ ꓠꓬꓲꓸ ꓠꓬꓲ ꓣꓳ ꓚꓳ ꓡꓳ ꓡꓳ ꓗꓪ ꓪꓴ-ꓢ ꓟꓽ ꓦ ꓡꓱ ꓢꓴ ꓔꓯ ꓕꓱ ꓕꓲ ꓜꓴꓻ ꓟ ꓪꓴ-ꓢ ꓦ ꓡꓱ ꓡ ꓠꓹ ꓟ ꓒꓲꓼ ꓡ ꓓꓻˍ ꓡ ꓐꓰ ꓠꓬꓲꓸ ꓠꓬꓲ ꓣꓳ ꓪꓴ-ꓢ ꓦ ꓡꓱ ꓢꓴ ꓔꓯ ꓐꓹ ꓐ ꓪꓴ-ꓢ ꓠꓬ ꓠ ꓠꓬꓲ ꓔꓬ ꓡꓳ꓿ ꓣꓳ ꓮ ꓡꓲ ꓐꓰ ꓐꓹ ꓐ ꓪꓴ-ꓢ ꓔꓯ ꓒꓳꓹ ꓖꓶ ꓐꓯ ꓮ ꓡꓲ ꓢꓲ ꓒꓲꓼ ꓐ ꓡ ꓢꓲ ꓐꓰ ꓣꓳ ꓠꓬ ꓟꓽ ꓒꓳꓹ ꓖꓶ ꓖꓶ ꓐꓰ ꓐꓹ ꓐ ꓪꓴ-ꓢ ꓠꓴ ꓢꓯꓸ ꓡꓳ ꓐꓰ ꓐꓯ ꓢꓲ ꓠꓲ ꓬꓲ ꓪꓽ ꓐꓱ ꓶ ꓣꓳ ꓠꓬ ꓪꓽ ꓘꓴ ꓙ ꓢꓴ ꓒꓲꓼ ꓡ ꓝꓲ ꓡꓯ ꓐꓰ ꓢꓯꓼ ꓖꓶ ꓠꓲꓹ ꓫꓵˍ ꓡꓳ꓿ ꓣꓳ ꓢꓲ ꓤ ꓐꓴ ꓠꓬ ꓕꓱ ꓡꓱ ꓟꓽ ꓦ ꓡꓱ ꓢꓴ ꓐꓴ ꓶꓻ ꓡꓯꓼ ꓙ ꓗꓴ ꓗꓪ ꓙꓻ ꓡꓯꓽ ꓘꓳˍ ꓟ ꓥ ꓟꓲ ꓙꓳˍ ꓡꓳ꓿ ꓬꓲ ꓫꓵꓽ ꓬꓲ ꓙꓱꓽ ꓗꓪ ꓐꓰ ꓕꓱ ꓡꓱ ꓬꓲ ꓪꓽ ꓠꓲ ꓠꓶꓽ ꓛꓳꓽ ꓕꓶꓻ ꓛꓳꓽ ꓥ ꓟ ꓑꓳꓸ ꓓꓴ ꓙꓻ ꓡꓯꓽ ꓘꓳˍ ꓟ ꓙꓳˍ ꓡꓳ꓿ ꓖꓳ ꓟ ꓑꓳꓸ ꓓꓴ ꓠꓬꓲꓸ ꓠꓬꓲ ꓢꓲ ꓤ ꓐꓴ ꓔꓯ ꓢꓯꓼ ꓖꓶ ꓠꓲꓹ ꓫꓵˍ ꓡꓳ꓿ ꓠꓴ ꓶꓻ ꓡꓯꓼ ꓬꓰ ꓔꓬ ꓟ ꓙ ꓖꓴ ꓗꓪ ꓐꓰ ꓐꓹ ꓥ ꓠꓬ ꓠꓴ ꓕꓱ ꓡꓱ ꓙꓲˍ ꓟ ꓡꓻˍ ꓟ ꓗꓪ ꓐꓰ ꓠꓴ ꓠꓶꓽ ꓛꓳꓽ ꓕꓶꓻ ꓛꓳꓽ ꓟꓽ ꓦ ꓡꓱ ꓢꓴ ꓛꓳꓽ ꓒꓯꓹ ꓐꓴ ꓔꓯ ꓥꓪ ꓪꓴ-ꓢ ꓮ ꓡꓲ ꓐꓰ ꓦ ꓡꓱˍ ꓟ ꓙ ꓖꓴ꓾ ꓥꓪ ꓪꓴ-ꓢ ꓠꓬ ꓮ ꓡꓲ ꓐꓰ ꓢꓯꓼ ꓟꓬ ꓚꓬꓴ ꓖꓶˍ ꓟ ꓪꓴ-ꓢ ꓥ ꓟ ꓙ ꓖꓴ ꓕꓱ ꓟ ꓔꓯ ꓣꓳ ꓟꓷꓽ ꓠꓷꓹ ꓗꓪ ꓐꓰ ꓬꓲ ꓪꓽ ꓕꓯꓽ ꓢꓴ ꓗꓪ ꓕꓱ ꓡꓱ ꓢꓷꓸ ꓙ ꓟꓳ ꓙˍ ꓟ ꓗꓪ ꓐꓰ ꓬꓲ ꓪꓽ ꓠꓬ ꓖꓳ ꓟ ꓑ ꓙꓽ ꓢꓲ ꓠꓲ ꓪꓴ-ꓢ ꓐꓯ ꓘꓶ ꓬꓲ ꓪꓽ ꓘꓴꓽ ꓠꓯꓸꓼ ꓗꓪ ꓓꓵꓽ ꓬꓰ ꓢꓲ ꓠꓲ ꓬꓲ ꓪꓽ ꓘꓴꓽ ꓠꓯꓸꓼ ꓗꓪ ꓝꓮꓲ ꓕꓲ ꓧꓪ ꓢꓯꓸ ꓡ ꓠꓹ ꓟ ꓐꓱ ꓶ ꓪꓴ-ꓢ ꓣꓳ ꓔꓯ ꓘꓴ ꓔ ꓡꓳ꓿ ꓦ-ꓡꓱ-ꓡꓴ-ꓬ꓿ ꓖꓳ ꓟ ꓑꓳꓸ ꓓꓴ ꓘꓴ ꓜꓲ ꓞꓳ ꓗꓪ ꓧꓳꓽ ꓢꓴ ꓟꓳ ꓢꓴ ꓐꓴ ꓡꓯ ꓪꓴ-ꓢ ꓟꓲꓽ ꓪꓴ-ꓢ ꓐꓯ ꓘꓶ ꓢꓴ ꓔꓯ ꓚ ꓓꓴ ꓟꓽ ꓥ꓾ ꓢꓲ ꓤ ꓐꓴ ꓥ ꓟꓲ ꓕꓱ ꓡꓱ ꓚ ꓠꓹ ꓟ ꓐꓱ ꓶ ꓢꓷꓸ ꓙ ꓟꓳ ꓙ ꓠꓹ ꓟ ꓐꓱ ꓶ ꓘꓴ ꓔ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓟꓲ ꓠꓯ ꓗꓪ ꓣꓳ ꓚꓳ ꓡꓳ ꓡꓳ ꓗꓪ ꓫꓵꓻ ꓢ ꓔꓬ ꓟ ꓪꓳꓽ ꓔꓳ ꓡꓰ ꓐꓰ ꓪꓴ-ꓢ ꓔꓯ ꓟꓽ ꓢꓷꓸ ꓢꓴ ꓗꓳ ꓡꓳ ꓗꓪ ꓠꓬꓲꓸ ꓠꓬꓲ ꓣꓳ ꓠꓬ ꓦꓰꓼ ꓔꓴ ꓡꓯ ꓬꓲ-ꓫꓲ-ꓚꓰ ꓡꓰ ꓐꓰ ꓬꓲ ꓧꓪꓽ ꓧꓪꓽ ꓐꓹ ꓐ ꓪꓴ-ꓢ ꓠꓴ ꓢꓯꓸ ꓡꓳ ꓐꓰ ꓐꓯ ꓢꓲ ꓠꓲ ꓪꓴ-ꓢ ꓔꓯ ꓡꓯꓼ ꓙꓱ ꓢꓲ ꓠꓲ ꓢꓷꓸ ꓙ ꓟꓳ ꓙ ꓡꓯ ꓙꓲˍ ꓟ ꓪꓴ-ꓢ ꓐꓯ ꓘꓶ ꓬꓲ ꓪꓽ ꓔꓯ ꓓꓵꓽ ꓬꓰ ꓢꓲ ꓠꓲ ꓬꓲ ꓪꓽ ꓠꓬ ꓦꓶ ꓗꓪ ꓢꓯꓸ ꓡ ꓠꓹ ꓟ ꓐꓱ ꓶ ꓪꓴ-ꓢ ꓠꓬ ꓠꓬꓲꓸ ꓠꓬꓲ ꓬꓲ-ꓫꓲ-ꓚꓰ ꓡꓰ ꓐꓰ ꓣꓳ ꓔꓯ ꓦꓰꓼ ꓠꓹ ꓟ ꓐꓱ ꓶ ꓘꓴ ꓔ ꓡꓳ꓿ ꓖꓳ ꓟ ꓑꓳꓸ ꓓꓴ ꓪꓽ ꓘꓴ ꓗꓴꓸ ꓢꓴ ꓠꓬ ꓪꓽ ꓘꓴ ꓙ ꓟ ꓗꓪ ꓐꓰ ꓕꓱ ꓡꓱ ꓪꓴ-ꓢ ꓐꓯ ꓘꓶ ꓢꓷꓸ ꓙ ꓟꓳ ꓙ ꓢꓴ ꓐꓱ ꓶ ꓪꓽ ꓘꓴ ꓙ ꓡꓯ꓿ ꓢꓷꓸ ꓙ ꓟꓳ ꓙ ꓗꓴꓸ ꓢꓴ ꓥ ꓟꓲ ꓕꓲ ꓘꓶꓽ ꓐꓯ ꓗꓴꓸ ꓠꓬ ꓕꓲ ꓘꓶꓽ ꓟꓽ ꓫꓸ ꓔ ꓔ ꓐꓰ ꓮ ꓧꓪꓸ ꓥꓪ ꓢꓷꓸ ꓙ ꓟꓳ ꓙ ꓗꓷ ꓕꓯ ꓠꓽ ꓪꓽ ꓢꓷꓸ ꓡ ꓟꓽ ꓢꓷꓸ ꓬꓲ ꓦ ꓡꓱ ꓡ ꓟꓽ ꓢꓷꓸ ꓟꓽ ꓦ ꓡꓱ ꓡ ꓟꓽ ꓢꓷꓸ ꓒꓲꓼ ꓡ ꓓ ꓟꓽ ꓢꓷꓸ ꓟꓽ ꓒꓲꓼ ꓓ ꓡ ꓟꓽ ꓢꓷꓸ ꓐꓯ ꓢꓲ ꓠꓲ ꓠꓲꓹ ꓟ ꓣꓳˍ ꓟ ꓟꓽ ꓥ꓾ ꓠꓲꓹ ꓟ ꓙꓲˍ ꓟ ꓟꓽ ꓥ ꓥ ꓐꓰ ꓬꓲ-ꓫꓲ-ꓚꓰ ꓔꓯ ꓫꓸ ꓪꓳꓽ ꓔꓳ ꓕꓯꓽ ꓢꓳ ꓗꓪ ꓐꓹ ꓐ ꓪꓴ-ꓢ ꓡꓰ ꓐꓯ ꓐꓰ ꓐꓯ ꓕꓯ ꓠꓬ ꓐꓯ ꓩꓴ ꓖꓶˍ ꓟ ꓡꓰ ꓐꓰ ꓢꓯꓸ ꓡ ꓟ ꓡꓰ ꓐꓰ ꓠꓬꓲꓸ ꓠꓬꓲ ꓣꓳ ꓚꓳ ꓡꓳ ꓡꓳ ꓗꓪ ꓪꓳꓽ ꓔꓳ ꓡꓰ ꓫꓵꓽ ꓫꓵꓻ ꓔꓬ ꓟ ꓦ ꓔꓯ ꓥ ꓟꓲ ꓪꓴ-ꓢ ꓐꓯ ꓘꓶ ꓑ ꓙꓽ ꓢꓲ ꓠꓲ ꓢꓯꓸ ꓡ ꓠꓹ ꓟ ꓐꓱ ꓪꓴ-ꓢ ꓬꓰ ꓐ ꓡ ꓡꓳ꓿ ꓖꓳ ꓟ ꓑꓳꓸ ꓓꓴ ꓪꓴ-ꓢ ꓠꓯꓸ ꓗꓪ ꓦꓰꓼ ꓔꓴ ꓡꓯ ꓠꓲꓹ ꓪꓴ ꓡꓯ ꓐꓰ ꓪꓴ-ꓢ ꓐꓯ ꓘꓶ ꓗꓪ ꓐꓰ ꓢꓯꓼ ꓖꓶ ꓠꓲꓹ ꓫꓵˍ ꓡꓳ꓿ ꓦ ꓗꓪ ꓐꓰ ꓠ ꓠꓹ ꓢꓲ ꓠꓲ ꓦ ꓗꓪ ꓐꓰ ꓢꓯꓼ ꓪꓽ ꓒꓲꓼ ꓡ ꓝꓲ ꓐꓰ ꓠꓱ ꓠꓲꓹ ꓗꓪ ꓐꓰ ꓢꓯꓼ ꓖꓶ ꓩꓴ ꓡ ꓡꓳ꓿